ꓠꓬꓲꓸ ꓟꓲ ꓕꓱ ꓕꓲ ꓙꓵꓹ ꓗꓪ ꓢꓯꓼ ꓖꓶ ꓡꓯꓽ ꓘꓳ ꓠꓹ ꓟ ꓪꓴ-ꓢ ꓠꓲꓹ ꓟ ꓟ ꓠꓽ ꓠꓲ ꓡꓲ ꓫꓴ ꓛꓲ ꓫꓴ ꓢꓲ ꓠꓲ ꓢꓳ ꓣꓴ ꓓꓴ ꓓꓵꓽ ꓙ ꓔꓬ ꓥ꓿ ꓪꓴ-ꓢ ꓬꓲ ꓓꓵꓽ ꓙ ꓚꓱꓹ ꓪꓴ-ꓢ ꓬꓲ ꓠꓲꓹ ꓟ ꓟ ꓡꓲ ꓐꓶꓽ ꓘꓶꓽ ꓢꓲ ꓠꓲ ꓣꓳ ꓮ ꓡꓲ ꓕꓲ ꓐꓶꓽ ꓟ ꓮ ꓡꓲ ꓔ ꓐꓶ ꓥ ꓐꓯˍ ꓟ ꓔꓯ ꓟꓳꓸ ꓕꓱ ꓡꓱ ꓘꓶꓽ ꓪꓴ ꓢꓲ ꓕꓱ ꓡꓱ ꓟꓰꓻ ꓠꓬꓲ ꓢꓲ ꓠꓲ ꓪꓴ-ꓢ ꓠꓲꓹ ꓟ ꓟ ꓔꓯ ꓔꓱꓹ ꓠꓬꓲ ꓡꓯ ꓐꓯ ꓠꓴ ꓟ ꓕꓱ ꓡꓱ ꓐꓯ ꓡꓯꓽ ꓘꓳ ꓓꓴ ꓥ ꓪ꓿ ꓬꓲ ꓪꓴꓸ ꓕꓲ ꓫꓴ ꓠꓬ ꓪꓴ-ꓢ ꓬꓲ ꓠꓲꓹ ꓟ ꓠꓯꓸꓼ ꓗꓪ ꓙꓳˍ ꓟ ꓬꓲ ꓠꓲꓹ ꓟ ꓘꓴꓽ ꓗꓪ ꓙꓳˍ ꓟ ꓬꓲ ꓪꓴꓸ ꓕꓲ ꓟ ꓠꓬ ꓫꓱꓸ ꓤ ꓠꓲꓹ ꓐꓰ ꓣꓱꓽ ꓛꓰ ꓐꓲ ꓞꓹ ꓟ ꓠꓲꓹ ꓟ ꓖꓳ ꓕꓲ ꓫꓴ ꓟ ꓔꓯ ꓟꓲꓸ ꓕꓯ ꓡꓳꓹ ꓠꓬꓲ ꓓꓴ ꓬꓰ ꓡꓯ꓿ ꓬꓳ-ꓶ 2 ꓕꓱ 12 ꓝꓲ꓾ ꓬꓳ-ꓶ ꓕꓳ ꓶ 2 ꓕꓱ 12 ꓝꓲ 14 ꓝꓲ ꓗꓪ ꓛꓲ ꓥ ꓪ꓿ 2 ꓕꓱ 12꓾ ꓠꓴ ꓪꓽ ꓠꓬ ꓜꓽ ꓓꓴ ꓚꓵꓸ ꓢꓲ ꓥꓴ ꓦ꓾ ꓮꓸ ꓛꓬꓹ ꓙꓱ ꓢꓲ ꓕꓲ ꓠꓲꓹ ꓟ ꓡꓱꓸꓼ ꓥꓪ ꓔꓯ ꓒꓳꓹ ꓬꓲꓼ ꓡꓯ꓿ ꓠꓴ ꓪꓽ ꓠꓬ ꓐꓴ ꓞꓶꓽ ꓙꓵꓹ ꓧꓹ ꓟ ꓡꓰ ꓟꓽ ꓬꓰ ꓬꓰ꓾ ꓠꓲꓹ ꓟ ꓐꓶꓽ ꓡꓰ ꓠ ꓛꓲ ꓠꓲꓹ ꓟ ꓫꓸ ꓢꓲ ꓠꓴ ꓪꓽ ꓬꓲꓻ ꓧꓪ ꓧꓪ ꓪꓴ-ꓢ ꓔꓯ ꓒꓳꓹ ꓬꓲꓼ ꓡꓯ꓿ ꓮ ꓡꓲꓳ ꓐꓯ ꓠꓬ ꓥꓪ ꓠꓽ ꓣꓱꓽ ꓛꓰˍ ꓐꓰ ꓫꓱꓸ ꓤ ꓠꓲꓹ ꓐꓲ ꓞꓹ ꓢꓲ ꓠꓲꓹ ꓟ ꓫꓵ ꓢꓲ ꓠꓬꓲ ꓠꓵꓻ ꓠꓲꓹ ꓐꓲ ꓞꓹ ꓢꓴ ꓥ ꓠꓬꓲ ꓠꓴ ꓪꓽ ꓓꓵꓽ ꓙ ꓒꓳꓹ ꓬꓲꓼ ꓡ ꓠꓬ ꓥꓪ ꓠꓴ ꓪꓽ ꓔꓯ ꓖꓼ ꓖꓶ ꓢꓲ ꓟꓸ ꓙꓽˍ ꓟ ꓠꓽ ꓗꓷˍ ꓥꓳ꓿ ꓪꓴ-ꓢ ꓠꓽ ꓫꓱꓸ ꓤ ꓠꓲꓹˍ ꓐꓰ ꓣꓱꓽ ꓛꓰ ꓐꓲ ꓞꓹ ꓢꓴ ꓪꓴ-ꓢ ꓥ ꓐꓰ ꓪꓴ-ꓢ ꓠꓲꓹ ꓟ ꓟ ꓡꓲ ꓘꓶꓽ ꓗꓪ ꓚꓳ ꓡꓳꓸ ꓠꓬ ꓕꓯ ꓬꓲ ꓪꓴꓸ ꓕꓲ ꓘꓶꓽ ꓟ ꓠꓬ ꓫꓱꓸ ꓤ ꓠꓲꓹ ꓣꓱꓽ ꓛꓰ ꓮ ꓕꓽ ꓢꓲ ꓠꓲ ꓙꓽ ꓗꓴ ꓠꓲꓹ ꓫꓱꓸ ꓤ ꓟ ꓐꓰ ꓙꓽ ꓗꓴˍ ꓟ ꓐꓰ ꓣꓱꓽ ꓛꓰˍ ꓐꓰ ꓠꓵ ꓠꓲꓹ ꓕꓱ ꓡꓱ ꓐꓲ ꓞꓹ ꓢꓴ ꓫꓱꓸ ꓤ ꓙꓽ ꓗꓴ ꓠꓲꓹ ꓐꓲ ꓞꓹ ꓢꓴ ꓪꓴ-ꓢ ꓥ ꓐꓷ꓿ ꓮꓸ ꓫꓵ ꓪꓴꓸ ꓠꓬꓲ ꓕꓱ ꓡꓱ ꓚꓬꓹ ꓟꓶ ꓓ ꓥ ꓐꓯ ꓕꓯ ꓠꓬ ꓬꓲ ꓚꓰ ꓪꓴꓸ ꓕꓳ ꓶ ꓗꓪ ꓮꓸ ꓓꓯꓽ ꓟꓽ ꓠ ꓡꓳꓸ ꓗꓷ ꓟ ꓑꓶꓸ ꓓꓴ ꓢ-ꓓꓯ ꓐꓯ ꓘꓶ ꓠ ꓠꓹ ꓗꓷ ꓕꓯ ꓖꓪꓽ ꓓꓴ ꓮꓽ ꓙꓵ ꓒꓲꓼ ꓬꓲ ꓕꓽ ꓥ ꓪꓴ-ꓢ ꓥ ꓚꓰꓼ ꓐꓯ ꓮꓸ ꓓꓯꓽ ꓔꓯ ꓬꓲ ꓐꓶꓹ ꓠꓬꓲꓽ ꓕꓷꓹ ꓢ ꓕꓷꓹ ꓮꓽ ꓘꓶꓸ ꓓꓶꓽ ꓠ ꓔ꓿ ꓖꓰ ꓓꓴ ꓔꓯ ꓙꓲ ꓙꓲ ꓟꓸ ꓦ ꓖꓶ ꓠꓲ ꓠꓴ ꓟꓽ ꓛꓳ ꓣꓴ ꓠꓲ ꓢ-ꓓꓯ ꓠ ꓠꓹ ꓣꓳ ꓛꓳꓽ ꓑꓳ ꓡꓱꓼ ꓔ ꓮꓸ ꓜꓲꓽ ꓡꓱꓼ ꓡꓱꓼ ꓗꓹ ꓠꓬ ꓝꓲ ꓐꓯ ꓙꓲꓽ ꓙꓳ ꓫꓵꓽ ꓪꓴ-ꓢ ꓠꓽ ꓪꓴꓸ ꓡꓰ ꓟꓽ ꓔ ꓐꓷ꓿ ꓣꓱꓽ ꓛꓰ ꓐꓲ ꓞꓹ ꓫꓱꓸ ꓤ ꓠꓲꓹ ꓐꓲ ꓞꓹ ꓐꓶꓸ ꓓꓴ ꓧꓪꓽ ꓙꓲ ꓟ ꓐꓴ ꓞꓶꓽ ꓟ ꓙꓲꓽ ꓢꓲꓽ ꓢꓲ ꓠꓲ ꓮꓸ ꓓꓯꓽ ꓐꓰ ꓲ ꓪꓽ ꓔꓯ ꓕꓱ ꓡꓱ ꓐꓰ ꓖꓶ ꓖꓳ ꓬꓲ ꓮ ꓠꓬꓲ ꓠꓵ ꓠꓲꓹ ꓙꓳ꓿ ꓟꓽ ꓠ ꓠꓹ ꓢꓴ ꓔꓯ ꓠꓽ ꓠꓴ ꓮ ꓗꓪ ꓠꓶꓸ ꓒꓴ ꓔꓶꓸ ꓡꓰ ꓔꓶꓸ ꓗꓽ ꓝꓲ ꓮ ꓡꓲ ꓫꓸ ꓡꓲ ꓫꓸ ꓙꓵ ꓗꓽ ꓝꓲ ꓐꓯ ꓙꓲꓽ ꓙꓳ ꓥ ꓟꓲ ꓪꓴ-ꓢ ꓠꓬ ꓠꓵ ꓠꓲꓹ ꓣꓱꓽ ꓛꓰ ꓓꓽ ꓟ ꓕꓱ ꓡꓱ ꓐꓲ ꓞꓹ ꓐꓷ ꓐꓯˍ ꓟ ꓕꓱ ꓡꓱ ꓢꓷꓸ ꓪ ꓓꓽ ꓥ꓿ ꓪꓴ-ꓢ ꓬꓰ ꓓꓳ ꓡ ꓟ ꓟꓲ ꓠꓯꓸꓼ ꓗꓪ ꓡꓳꓸ ꓠꓬ ꓕꓯ ꓕꓲ ꓧꓪꓹ ꓓꓵꓽ ꓙꓽ ꓕꓯ ꓕꓱ ꓡꓱ ꓓꓵꓽ ꓙꓽ ꓟꓶˍ꓿ 2 ꓢ-ꓟꓴ-ꓬꓲ ꓕꓳ ꓶ 13 ꓕꓱ 13 ꓝꓲꓸ ꓗꓪ ꓡꓳꓸ ꓠꓬ ꓕꓯ ꓪ ꓔꓲ ꓓ-ꓪꓵ ꓕꓱ ꓟ ꓠꓬ ꓞꓳ ꓐꓳ ꓞꓳ ꓬꓲꓼ ꓥ꓿ ꓬꓲ-ꓢꓷ-ꓡꓰ ꓗꓴꓷꓼ ꓗꓪ ꓟ ꓓꓻ ꓒ ꓕꓲ ꓟ ꓥꓳ꓿ ꓪ ꓔꓲˍ ꓟꓲ ꓥꓳ꓿ ꓬꓲ ꓦꓲ ꓢꓲ ꓟ ꓠꓬ 20 30 ꓐꓯ ꓡꓰ ꓐꓯ ꓖꓴ ꓟꓽ ꓓ꓿ ꓬꓲ ꓮ ꓡꓲ ꓟ ꓤ ꓟꓶ ꓡꓯꓸ ꓮ ꓡꓲ ꓟ ꓔꓯ ꓠꓵꓽ ꓖꓶ ꓖꓳ ꓟ ꓬꓲ ꓦꓲ ꓢꓲ ꓟ ꓣꓴ ꓤ ꓕꓲ ꓖꓼ ꓕꓲ ꓡꓰ ꓢ ꓢ ꓤ ꓔꓳ ꓣꓴ ꓥꓳ꓿ ꓖꓳ ꓡꓱ ꓖꓶ ꓠꓴ ꓢꓪꓸ ꓠꓬꓲ ꓕꓲ ꓣꓳ ꓤ ꓔꓬ ꓟ ꓪꓴꓻ ꓡꓰ ꓬꓸ ꓦꓲ ꓢꓲ ꓟ ꓕꓲ ꓟ ꓟ ꓔꓯ ꓘꓶꓻ ꓡꓶꓽ ꓛꓲ ꓐꓰ ꓬꓰ ꓠꓯ ꓣꓳ ꓪꓴ-ꓢ ꓥ ꓚꓬ ꓐꓯ ꓪꓴꓸ ꓟ ꓔꓯ ꓓ-ꓪꓵ ꓔꓯ ꓙꓵꓻ ꓫꓵꓻ ꓢꓲ ꓠꓲ ꓡ ꓜꓶꓽ ꓡꓰ ꓮꓽ ꓘꓶꓽ ꓟꓲ ꓠ ꓔꓳ ꓫꓵꓽ ꓕꓲ ꓫꓵꓽ ꓥ ꓪ꓿ ꓮꓸ ꓫꓵ ꓪꓴꓸ ꓠꓬꓲ ꓥ ꓡ ꓐꓯ ꓕꓯ ꓠꓬ ꓔꓲ ꓠꓴ ꓔꓯ ꓡꓰ ꓒꓵꓽ ꓓꓳ ꓡꓰ ꓗꓹ ꓫꓵꓽ ꓙꓽ ꓢꓴ ꓔꓯ ꓕꓲ ꓣꓳ ꓟ ꓔꓯ ꓘꓶꓻ ꓡꓶꓽ ꓛꓬ ꓘꓶꓻ ꓡꓶꓽ ꓠꓽ ꓘꓶꓻ ꓡꓶꓽ ꓕꓽ ꓠꓽ ꓖꓶ ꓠꓽ ꓬꓰ ꓟꓵ ꓠꓴ ꓦꓲ ꓢꓲ ꓒꓽ ꓔꓯ ꓔꓯ ꓢꓰꓼ ꓛꓲ ꓕꓱ ꓟ ꓠꓽ ꓠꓲ ꓕꓱ ꓟ ꓓꓯꓽ ꓢ ꓪꓴꓸ ꓫꓵꓽ ꓝꓴꓲ ꓠꓲ ꓟꓲ ꓠꓯ ꓠꓲ ꓙꓳ ꓟ ꓚꓰꓼ ꓖꓳ ꓡꓱ ꓥ ꓟꓲ ꓓ-ꓪꓵ ꓠꓬ ꓕꓵꓼ ꓤ ꓕꓵꓼ ꓮꓽ ꓢꓳ ꓐꓯ ꓥꓳ ꓟ ꓥ꓿ ꓠꓴ ꓪꓽ ꓜꓽ ꓓꓴ ꓚꓵꓸ ꓢꓲ ꓠꓲ ꓓ ꓖꓶ ꓟꓶ ꓖꓪꓽˍ ꓟ ꓡꓰ ꓟꓽ ꓬꓰ ꓬꓰ ꓠꓲꓹ ꓟ ꓬꓲ ꓚꓰ ꓗꓪ ꓐꓰ ꓒꓳꓹ ꓬꓲꓼ ꓡꓯ ꓥꓪ ꓠꓽ ꓫꓱꓸ ꓤ ꓠꓲꓹ ꓣꓱꓽ ꓛꓰ ꓐꓲ ꓞꓹ ꓢꓴ ꓥ꓿ ꓕꓱ ꓡꓱ ꓮꓽ ꓢꓳ ꓣꓳ ꓶ ꓕꓳ ꓶ ꓗꓪ ꓵ ꓟ ꓡꓰ ꓐꓰ ꓕꓲ ꓡꓰ ꓓ-ꓪꓵ ꓠꓬ ꓬꓲ ꓠꓲꓹ ꓟ ꓚꓰ ꓗꓪ ꓐꓰ ꓓꓵꓽ ꓙ ꓒꓳꓹ ꓬꓲꓼ ꓡ ꓢꓲ ꓧꓪꓸ ꓛꓲ ꓠꓲꓹ ꓡꓶꓸ ꓡ ꓕꓯ ꓖꓼ ꓖꓶ ꓗꓷꓳ꓿ ꓣꓳ ꓞꓳ ꓤ ꓠꓱ ꓠꓲꓹ ꓐꓯ ꓮ ꓡꓲ ꓡꓰ ꓫꓵꓽ ꓡꓰ ꓢꓯꓸ ꓡꓰ ꓖꓼ ꓖꓶ ꓟꓽ ꓐ ꓡ꓿ ꓖꓳ ꓡꓱ ꓥ ꓟꓲ ꓪꓴ-ꓢ ꓠꓬ ꓫꓱꓸ ꓤ ꓠꓲꓹ ꓣꓱꓽ ꓛꓰ ꓐꓲ ꓞꓹ ꓢꓴ ꓥ ꓟ ꓑꓶꓸ ꓓꓴ ꓕꓱ ꓠꓬ ꓛꓲ ꓪꓴ-ꓢ ꓬꓲ ꓖꓼ ꓖꓶˍ ꓟ ꓠꓲꓹ ꓟ ꓕꓱ ꓡꓱ ꓔꓳꓸ ꓫꓵꓽ ꓥ ꓐꓷ ꓥ꓿ ꓖꓳ ꓡꓱ ꓥ ꓟ ꓑꓶꓸ ꓓꓴ ꓠꓬꓲ ꓤ ꓠꓬꓲ ꓟ ꓐꓴ ꓢ ꓤ ꓢ ꓟ ꓐꓴ ꓮ ꓡꓲ ꓕꓲ ꓣꓳ ꓥ ꓟꓲ ꓥꓪ ꓝꓴꓲ ꓠꓬ ꓪꓴꓽ ꓜꓲ ꓡꓰꓳ꓿ ꓖꓳ ꓡꓱ ꓠꓬꓲ ꓪꓴ-ꓢ ꓠꓬ ꓟꓽ ꓖꓼ ꓖꓶ ꓡ ꓐꓰ ꓠꓴ ꓕꓽ ꓓꓵꓽ ꓙ꓿ ꓠꓴ ꓧꓪꓽ ꓗꓳ ꓓꓵꓽ ꓢꓯꓼ ꓟꓬ ꓟ ꓟꓽ ꓞꓷꓹ ꓬꓯꓼ ꓔ ꓑꓳꓸ ꓠꓬ ꓪꓴ-ꓢ ꓠꓬ ꓠꓴ ꓔꓯ ꓦꓴ ꓠꓬꓹ ꓔꓬ ꓡꓳ꓿ ꓬꓲꓼ ꓡ ꓟ ꓔꓯ ꓦꓴ ꓠꓬꓹ ꓔꓬ ꓡꓳ꓿ ꓖꓼ ꓖꓶ ꓠꓹ ꓟ ꓡꓳ ꓠꓬꓹ ꓔꓬ ꓡꓳ ꓐꓰ ꓕꓱ ꓟ ꓠꓬ ꓮꓽ ꓘꓶꓻ ꓣꓳ ꓚꓲˍ ꓟ ꓐꓯ ꓘꓶ ꓥ ꓪ꓿ ꓢꓲ ꓒꓽ ꓠꓲꓹ ꓟ ꓙꓲˍ ꓟ ꓐꓰ ꓫꓱꓸ ꓤ ꓠꓲꓹ ꓐꓳ ꓞꓹ ꓟ ꓔꓯ ꓡꓳꓸ ꓠꓬꓹ ꓕꓯ ꓢꓲ ꓒꓽ ꓬꓰ-ꓢꓴ ꓬꓲꓼ ꓡ ꓓꓴ ꓟ ꓡꓰ ꓙꓶꓻ ꓩꓴ ꓤ ꓙꓶꓻ ꓩꓴ ꓙꓶꓻ ꓩꓴ ꓤ ꓙꓶꓻ ꓩꓴ 2 ꓒꓲ-ꓕꓱ ꓕꓳ ꓶ 3 ꓕꓱ 9 ꓝꓲꓸ ꓗꓪ ꓖꓳ ꓡꓱ ꓐꓳ ꓔꓳ ꓡꓯ꓿ ꓢꓲ ꓒꓽ ꓡ ꓙ ꓟꓳˍ ꓟ ꓡꓶꓻ ꓡꓰꓳ ꓐꓰ ꓓꓵꓽ ꓙ ꓢꓴ ꓙꓳˍ ꓟ ꓡꓰ ꓐꓰ ꓡꓶꓻ ꓡꓰˍ ꓟ ꓟꓽ ꓥ꓿ ꓕꓲ ꓣꓳ ꓡꓰ ꓕꓲ ꓣꓳ ꓔꓯ ꓒꓳꓹ ꓬꓲꓼ ꓡ ꓝꓲ ꓒꓳꓹ ꓬꓲꓼ ꓡ ꓝꓲ ꓠꓲꓹ ꓟ ꓡꓶꓸ ꓡ ꓝꓲ ꓤ ꓣꓳˍ ꓡꓰ ꓐꓰ ꓬꓲꓼ ꓡ ꓝꓲ ꓐꓯˍ ꓟ ꓕꓱ ꓡꓱ ꓐꓰ ꓓꓵꓽ ꓙ ꓢꓲ ꓪꓴ-ꓢ ꓠꓬ ꓠꓲꓹ ꓟ ꓫꓵ ꓢꓲ ꓬꓲ ꓔ ꓖꓴ ꓙꓽ ꓖꓶˍ ꓟ ꓡꓰ ꓐꓰ ꓮꓽ ꓡ ꓪꓴ-ꓢ ꓕꓱ ꓡꓱ ꓔ ꓐꓷ ꓥ ꓐꓯ ꓠꓴ ꓥ ꓔꓯ ꓣꓳ ꓔꓯ ꓟꓽ ꓙꓳ ꓟꓽ ꓢꓷ ꓕꓱ ꓡꓱ ꓟꓲ ꓠꓯ ꓞꓳ ꓤ ꓔꓯ ꓚꓰꓼˍ ꓟ ꓠꓬ ꓪꓴꓸ ꓡꓰ ꓬꓲ ꓪꓰ ꓙꓳ ꓓꓴ ꓬꓲ ꓓꓶꓽ ꓢꓯꓼ ꓪꓽ ꓠꓯ ꓥ ꓪꓽ ꓠꓬꓲ ꓢꓯꓼ ꓙꓳ ꓓꓴ ꓪꓴ-ꓢ ꓡꓰ ꓬꓲ ꓐꓲ ꓓꓴ ꓣꓳ ꓔꓯ ꓞꓳ ꓤ ꓔꓯ ꓚꓰꓼ ꓢꓲ ꓠꓲ ꓥ ꓬꓲ ꓠꓽ ꓠꓲꓹ ꓕꓲ ꓫꓵ ꓗꓪ ꓔꓬ ꓠꓬ ꓢꓲ ꓠꓲ ꓪꓴꓸ ꓠꓬꓲ ꓠꓬꓲˍ ꓐꓰ ꓪꓽ ꓠꓬꓲ ꓠꓬꓲˍ ꓞꓳ ꓤ ꓕꓲ ꓜꓴ ꓟ ꓠꓲ ꓗꓷ ꓓꓳ ꓡꓯꓼ ꓛꓳ ꓐꓽ ꓙꓳˍ ꓢꓴ ꓕꓲ ꓜꓴ ꓟ ꓠꓲ ꓕꓱ ꓡꓱ ꓙꓱ ꓠꓬꓹ ꓐꓱ ꓡꓰ ꓗꓷ ꓠꓬꓲꓽ ꓐꓽ ꓟ ꓒꓬꓱꓽ ꓟꓬ ꓑꓲꓸ ꓠꓬꓲꓽ ꓐꓽ ꓟ ꓛꓲ ꓒꓯꓹ ꓑꓲꓸ ꓪꓴꓸ ꓡ ꓤ ꓪꓴꓸ ꓡ ꓙꓱ ꓢꓲ ꓠꓲ ꓮꓸ ꓫꓵˍ ꓟꓲ ꓬꓰ ꓐ ꓡ ꓢꓴ ꓶꓼ ꓙꓳ ꓫꓱꓹ ꓙꓳ ꓢꓴ ꓫꓱꓸ ꓖꓶ ꓒꓵꓽˍ ꓟ ꓓꓳꓹ ꓟꓴ ꓒꓵꓽˍ ꓟ ꓐꓯˍ ꓟ ꓪꓴ-ꓢ ꓔꓯ ꓕꓱ ꓡꓱ ꓬꓲ ꓗꓴ ꓢꓯꓼ ꓟ ꓪꓽ ꓠꓬꓲ ꓢꓯꓼ ꓟ ꓕꓱ ꓡꓱ ꓩꓴꓽ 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 ꓐꓯ ꓠꓲ ꓪꓴ-ꓢ ꓔꓯ ꓕꓱ ꓡꓱ ꓟꓲ ꓓꓳꓽ ꓖꓶ ꓠꓹ ꓟ ꓣꓳ ꓔꓯ ꓚꓰꓼ ꓔ ꓟ ꓟꓲ ꓖꓳ ꓟ ꓑꓶꓸ ꓓꓴ ꓚꓰꓼ ꓔ ꓥꓳ꓿ ꓣꓳ ꓔꓯ ꓢꓯꓸ ꓔꓬ ꓢꓴ ꓟ ꓬꓲ ꓤ ꓔꓲ ꓣꓳ ꓐꓱ ꓶ ꓫꓵꓻ ꓙ ꓟ ꓟꓲ ꓖꓳ ꓟ ꓑꓶꓸ ꓓꓴ ꓥ꓿ ꓖꓳ ꓠꓬꓲ ꓪꓴ-ꓢ ꓠꓬ ꓬꓲ ꓗꓳ ꓡꓳ ꓗꓪ ꓔꓬ ꓢꓲ ꓪꓴ-ꓢ ꓔꓬ ꓖꓴ ꓠꓬ ꓞꓳ ꓤ ꓗꓳ ꓡꓳ ꓗꓪ ꓥ ꓡꓳ꓿ ꓖꓳ ꓠꓬꓲ ꓣꓳ ꓠꓬ ꓢ ꓖꓪ ꓣꓳ ꓢꓯꓼ ꓟꓬ ꓝꓸ ꓟꓶ ꓢꓴ ꓐꓴ ꓠꓽ ꓪꓴ-ꓢ ꓐꓰ ꓣꓳ ꓕꓲ ꓟ ꓗꓪ ꓔꓬ ꓙꓰ ꓢꓲ ꓠꓲ ꓕꓲ ꓡꓰ ꓑꓵꓺ ꓖꓰ ꓢꓲ ꓠꓲ ꓕꓲ ꓡꓰ ꓔꓬ ꓢꓲ ꓠꓲ ꓮ ꓡꓲ ꓪꓴ-ꓢ ꓙꓳˍ ꓡꓰ ꓙꓳ ꓔꓬ ꓓꓴ꓾ ꓪꓴ-ꓢ ꓗꓹ ꓡꓰ ꓗꓹ ꓛꓲ ꓓꓴ꓾ ꓪꓴ-ꓢ ꓠꓲꓹ ꓢ ꓡꓰ ꓢ ꓓꓴ꓾ ꓪꓴ-ꓢ ꓟꓵꓽ ꓗꓪ ꓠꓬ ꓬꓲ ꓫꓵꓽ ꓟ ꓮꓸ ꓫꓵ ꓡꓰ ꓟꓽ ꓙꓳ꓾ ꓮꓸ ꓫꓵ ꓡꓰ ꓬꓲ ꓢꓯꓸ꓾ ꓮꓸ ꓫꓵ ꓡꓰ ꓬꓲ ꓢꓯꓸ꓾ ꓬꓲ ꓢꓯꓸ ꓓꓰ ꓬꓲ ꓢꓯꓸ ꓓꓰ ꓥ ꓪ꓿ ꓖꓳ ꓡꓱ ꓥ ꓟ ꓑꓶꓸ ꓓꓴ ꓕꓱ ꓡꓱ ꓢꓯꓸ ꓡ ꓠꓹ ꓟ ꓐꓱ ꓪꓴ-ꓢ ꓐꓰ ꓫꓴꓹ ꓡꓰ ꓐ ꓡ ꓠꓹ ꓟ ꓐꓱ ꓠꓬ ꓒꓲ-ꓡꓲ-ꓒꓲ ꓕꓳ ꓶ 2 ꓕꓱ 5 ꓝꓲꓸ ꓗꓪ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓴˍ ꓐꓰ ꓥꓪ ꓠꓯꓸꓼ ꓗꓪ ꓓꓯꓹ ꓕꓯ ꓪꓴ-ꓢ ꓟꓲ ꓕꓱ ꓡꓱ ꓐꓰ ꓣꓳ ꓔꓯ ꓫꓴꓹ ꓡꓰ ꓢꓲ ꓠꓲ ꓫꓵꓻ ꓟꓽ ꓗꓴꓸˍ ꓟ ꓐꓰ ꓟꓳꓽ ꓟꓽ ꓗꓴꓸˍ ꓟ ꓐꓰ ꓢꓯꓼ ꓐꓽ ꓟꓽ ꓗꓴꓸˍ ꓟ ꓐꓰ ꓕꓲ ꓠꓲꓹ ꓕꓲ ꓪꓺꓼ ꓟ ꓪꓴ-ꓢ ꓔꓯ ꓟꓬꓱ ꓓꓳꓽ ꓖꓶ ꓠꓹ ꓟ ꓑꓵꓺ ꓔꓬ ꓟ ꓪꓴ-ꓢ ꓤ ꓠꓱ ꓐꓴ ꓒꓬꓱꓼ ꓡ ꓥꓳ꓿ ꓣꓳ ꓔꓯ ꓠꓬ ꓔꓯ ꓥꓳꓽ ꓗꓪ ꓐꓯˍ ꓕꓯ ꓬꓲ ꓟꓯꓸ ꓡꓰ ꓟ ꓡꓰ ꓐꓰ ꓥ ꓠꓬ ꓬꓳ-ꓦ ꓕꓳ ꓶ 14 ꓕꓱ 2 ꓝꓲꓸ ꓗꓪ ꓬꓲ ꓟꓯꓸ ꓡꓰ ꓟ ꓐꓱ ꓶ ꓔꓬ ꓖꓴ ꓙꓽ ꓖꓶˍ ꓟ ꓮꓽ ꓠꓽ ꓬꓲ ꓟꓯꓸ ꓡꓰ ꓟ ꓐꓱ ꓶ ꓔꓬ ꓖꓴ ꓙꓽ ꓖꓶ ꓓꓳ ꓡꓰ ꓕꓯ ꓬꓲ ꓝꓮꓲ ꓕꓲ ꓧꓪꓹ ꓡꓽ ꓢꓲ ꓣꓴ ꓖꓶ ꓡ ꓙꓳ꓿ ꓬꓰ-ꓢꓴ ꓠꓲ ꓕꓱ ꓡꓱ ꓐꓯˍ ꓡꓯ꓿ ꓬꓲ ꓛꓳꓽ ꓒꓯꓹ ꓐꓴ ꓔꓯ ꓟꓸ ꓔ ꓕꓽ ꓕꓲ ꓧꓪꓹ ꓕꓲ ꓧꓪꓹ ꓓꓵꓽ ꓙꓽˍ ꓤ ꓑꓲ ꓠꓴ ꓜꓳꓽ ꓗꓪ ꓔꓬ ꓕꓯ ꓕꓱ ꓡꓱ ꓓꓵꓽ ꓙꓽ꓿ ꓑꓲ ꓠꓴ ꓜꓳꓽ ꓗꓪ ꓠꓬ ꓮ ꓡꓲ ꓡꓯꓼ ꓒꓯꓹ ꓝꓸ ꓓꓴ ꓣꓳ ꓐꓯ ꓕꓯ ꓦꓲ ꓟ ꓬꓲ ꓐꓳ ꓕꓲ ꓐꓳ ꓝꓸ ꓩꓴ ꓡꓳ ꓬꓰ ꓠꓯ ꓗꓪ ꓗꓸ ꓠꓯꓸ ꓢꓲ ꓗꓪ ꓕꓲ ꓟ ꓪꓴꓸ ꓡꓰ ꓝꓸ ꓡ ꓕꓯ ꓮ ꓡꓲ ꓖꓶ ꓕꓲ ꓦꓲ ꓟ ꓠꓲ ꓛꓲ ꓟ ꓕꓲ ꓟ ꓘꓴ ꓓꓴ ꓬꓰ ꓥꓳ ꓐꓯˍ ꓟ ꓕꓱ ꓡꓱ ꓢꓷꓸ ꓪ ꓓꓻ ꓬꓰ꓿ ꓳꓸ ꓟ ꓡꓰ ꓐꓰ ꓬꓰ-ꓢꓴ ꓥ ꓟꓲ ꓮ ꓡꓲ ꓬꓲ ꓟꓯꓸ ꓡꓰ ꓟ ꓐꓱ ꓶ ꓔꓬ ꓖꓴ ꓙꓽ ꓖꓶˍ ꓟ ꓠꓲꓹ ꓠꓵ ꓢꓴ ꓐꓱ ꓶ ꓔꓬ ꓖꓴ ꓙꓽ ꓖꓶˍ ꓕꓽ ꓮꓽ ꓘꓶꓸ ꓒꓵꓽˍ ꓟ꓾ ꓮꓽ ꓘꓶꓸ ꓠꓲꓹ ꓘꓪ ꓫꓵˍ ꓟ꓾ ꓮꓽ ꓘꓶꓸ ꓡꓳꓸ ꓐꓲˍ ꓟ꓾ ꓮꓽ ꓘꓶꓸ ꓢꓲ ꓗꓪ ꓓꓰꓽˍ ꓟ꓾ ꓮꓸ ꓓꓲꓽ ꓗꓹ ꓛꓲˍ ꓟ꓾ ꓮꓽ ꓘꓶꓸ ꓓꓰ ꓓꓵꓽ ꓙ ꓟꓶ ꓟꓶˍ ꓔꓳ ꓫꓵꓽ ꓓꓰ ꓙꓽ ꓖꓶˍ ꓓꓴ ꓥꓳ꓿ ꓣꓳ ꓡꓰ ꓖꓳ ꓡꓱ ꓙꓽ ꓖꓶ ꓥꓳ꓿ ꓟꓽ ꓙꓳˍ ꓖꓶ ꓙꓳˍ ꓕꓲ ꓫꓵꓽ ꓟ ꓮ ꓡꓲ ꓮ ꓡꓲ ꓗꓹ ꓟ ꓡꓰ ꓐꓰ ꓕꓲ ꓡꓰ ꓢꓲ ꓒꓽ ꓬꓰ-ꓢꓴ ꓠꓬ ꓬꓲ ꓟꓯꓸ ꓡꓰ ꓟ ꓐꓱ ꓶ ꓙꓽ ꓖꓶ ꓢꓲ ꓕꓲ ꓠꓲꓹ ꓕꓲ ꓪꓺꓼ ꓔꓬ ꓠꓹ ꓟ ꓐꓱ ꓪꓴ-ꓢ ꓬꓲ ꓠꓲꓹ ꓟ ꓠꓯꓸꓼ ꓗꓪ ꓙꓳˍ ꓟ ꓠꓬ ꓬꓲ ꓤ ꓬꓲ ꓠꓱ ꓬꓲ ꓔꓯ ꓙꓵꓻ ꓢꓴ ꓠꓬ ꓬꓲ ꓐꓬ ꓕꓯˍ ꓟꓲ ꓕꓲ ꓫꓳꓹ ꓫꓳꓹ ꓠꓹ ꓟ ꓐꓱ ꓥ ꓪ꓿ ꓖꓳ ꓡꓱ ꓠꓬꓲ ꓪꓴ-ꓢ ꓣꓳ ꓮꓽ ꓐ ꓚꓵ ꓣꓳ ꓔꓯ ꓑꓵꓹ ꓢꓴ ꓚꓵ ꓢꓯꓼ ꓟꓬ ꓬꓲ ꓚꓵ ꓟ ꓣꓳˍ ꓐꓰ ꓕꓱ ꓡꓱ ꓫꓳꓹ ꓡ ꓕꓽ ꓠꓲꓹ ꓘꓪ ꓫꓵ ꓓꓴ ꓢꓲ ꓘꓪ ꓓꓰꓽ ꓓꓴ ꓐꓯˍ ꓟꓲ ꓐꓯ ꓟꓽ ꓠ꓿ ꓖꓳ ꓟ ꓠꓬ ꓪꓴ-ꓢ ꓠꓲꓹ ꓟ ꓠꓯꓸꓼ ꓗꓪ ꓙꓳˍ ꓟ ꓢ ꓫꓴ ꓕꓲ ꓫꓴ ꓟ ꓖꓳ ꓟ ꓥ ꓪ꓿ ꓡꓲ ꓫꓴ ꓕꓲ ꓫꓴ ꓟ ꓠꓬ ꓕꓱ ꓡꓱ ꓥ ꓡꓳ꓿ ꓪꓴ-ꓢ ꓬꓲ ꓠꓲꓹ ꓟ ꓠꓯꓸꓼ ꓗꓪ ꓙꓳˍ ꓟ ꓮ ꓟꓶ ꓡꓲ ꓫꓴ ꓕꓲ ꓫꓴ ꓟ ꓔꓯ ꓒꓴ ꓠꓬꓲ ꓢꓲ ꓡꓲ ꓡꓳꓸ ꓠꓬ ꓕꓯ ꓟꓳꓸ ꓖꓶ ꓓꓴ ꓕꓳ ꓶ 22 ꓕꓱ 11 ꓝꓲꓸ ꓗꓪ ꓡꓳꓸ ꓟꓴ ꓓꓻ ꓡꓳ꓿ 22 ꓕꓱ 11 ꓝꓲꓸ ꓟꓽ ꓜꓳꓽˍ ꓟ ꓬꓰ ꓢꓴ ꓠꓬ ꓟꓽ ꓜꓳꓽˍ ꓟ ꓬꓰ ꓔꓬ ꓝꓲ ꓢꓰꓽ꓾ ꓠꓲꓹ ꓒꓴˍ ꓟ ꓬꓰ ꓢꓴ ꓠꓬ ꓠꓲꓹ ꓒꓴˍ ꓟ ꓬꓰ ꓔꓬ ꓝꓲ ꓢꓰꓽ꓾ ꓜꓳꓽˍ ꓟ ꓔꓱꓹ ꓜꓳꓽˍ ꓟ ꓬꓰ ꓢꓴ ꓔꓯ ꓠꓬ ꓔꓱꓹ ꓜꓳꓽˍ ꓟ ꓬꓰ ꓔꓬ ꓝꓲ ꓢꓰꓽ꓾ ꓢꓲꓽ ꓫꓬ ꓢꓴ ꓔꓯ ꓠꓬ ꓢꓲꓽ ꓫꓬ ꓔꓬ ꓝꓲ ꓢꓰꓽ꓿ ꓪꓴ-ꓢ ꓠꓲꓹ ꓟ ꓠꓯꓸꓼ ꓗꓪ ꓙꓳˍ ꓟ ꓕꓱ ꓟ ꓠꓬ ꓮꓸ ꓫꓵ ꓥ ꓐꓷˍ ꓐꓯ ꓕꓯ ꓩꓴ ꓔ ꓟ ꓙꓵꓽ ꓗ ꓟꓽ ꓙꓳ꓿ ꓩꓴ ꓔ ꓟ ꓮ ꓡꓲ ꓬꓰ ꓡꓲ ꓠꓴ ꓔꓯ ꓓ꓾ ꓮ ꓡꓲ ꓬꓰ ꓡꓲ ꓠꓴ ꓔꓯ ꓓ꓾ ꓦ ꓡꓱ ꓡꓲ ꓠꓴ ꓔꓯ ꓓ꓾ ꓟꓽ ꓦ ꓡꓱ ꓡꓲ ꓠꓴ ꓔꓯ ꓓ꓿ ꓬꓲ ꓡꓲ ꓛꓲ ꓕꓲ ꓡꓰ ꓒꓬꓱ ꓔ ꓟ ꓪꓴ-ꓢ ꓠꓲꓹ ꓟ ꓠꓯꓸꓼ ꓗꓪ ꓞꓳ ꓤ ꓕꓲ ꓜꓶꓻ ꓠꓯꓸꓼ ꓗꓪ ꓠꓬ ꓕꓱ ꓡꓱ ꓒꓬꓱ ꓔꓳ ꓫꓵꓽ ꓥ ꓐꓷˍ꓿ ꓶꓼ ꓓꓳ ꓫꓱꓹ ꓓꓳ ꓔꓯ ꓠꓴ ꓔꓯ ꓠꓴ ꓙꓲꓻ ꓘꓳ ꓣꓴˍ ꓠꓬ ꓠꓴ ꓐꓱ ꓣꓳ ꓒꓬꓱꓼ ꓡ꓿ ꓟꓽ ꓘꓳ ꓣꓴˍ ꓠꓬ ꓟꓽ ꓓ ꓟꓽ ꓢ ꓘꓳ ꓣꓴˍ ꓟꓲ ꓠꓴ ꓔꓯ ꓟꓽ ꓐꓯ ꓡ꓿ ꓠꓴ ꓠꓲꓹ ꓟ ꓠꓯꓸꓼ ꓗꓪ ꓠꓴ ꓠꓲꓹ ꓟ ꓠꓯꓸꓼ ꓗꓪ ꓓꓵꓽ ꓙꓽ ꓢꓲ ꓢꓲ ꓣꓴ ꓤ ꓗꓹ ꓧꓪ ꓣꓴ ꓤ ꓮ ꓡꓲ ꓬꓰ ꓟ ꓬꓰ ꓔꓬ ꓝꓲ ꓢꓰꓽ꓿ ꓟ-ꓕꓲ 13 ꓕꓱ 30 ꓝꓲꓸ ꓗꓪ ꓡꓳꓸ ꓠꓬ ꓕꓯ ꓫꓪ ꓐꓰ ꓫꓵꓸ ꓢꓶꓽ ꓠꓬ ꓕꓲ ꓡꓰ ꓪꓴꓽ ꓡ ꓝꓲ ꓐꓯˍ꓾ ꓕꓲ ꓡꓰ ꓪꓴꓽ ꓡ ꓝꓲ ꓐꓯˍ꓿ ꓙꓲˍ ꓟ ꓡꓰ ꓪꓴꓽ ꓡ ꓝꓲ꓾ ꓟꓽ ꓙꓲˍ ꓟ ꓡꓰ ꓪꓴꓽ ꓡ ꓝꓲ꓾ ꓮ ꓡꓲ ꓪꓴꓽ ꓖꓶ ꓪꓴꓽ ꓗ ꓡ꓾ ꓮ ꓡꓲ ꓪꓴꓽ ꓖꓶ ꓪꓴꓽ ꓗ ꓡ꓿ ꓪꓴ-ꓢ ꓠꓬ ꓕꓱ ꓡꓱ ꓐꓱ ꓫꓬꓼ ꓐ ꓞꓳ ꓤ ꓕꓱ ꓕꓲ ꓟꓽ ꓟ ꓔꓯ ꓠꓴ ꓙꓲˍ ꓟ ꓠꓯꓸꓼ ꓗꓪ ꓪꓴꓽ ꓡ ꓥꓳ ꓐꓯ ꓠꓬ ꓖ-ꓡ-ꓕꓲ-ꓬ ꓕꓳ ꓶ 6 ꓕꓱ 7 ꓝꓲꓸ ꓗꓪ ꓡꓳꓸ ꓠꓬ ꓕꓯ ꓪꓴꓸ ꓕꓯ ꓬꓲ ꓔꓯ ꓠꓲꓹ ꓠꓵ ꓢꓴ ꓔꓯ ꓠꓬ ꓬꓲ ꓐꓰ ꓮ ꓕꓯ ꓟꓲ ꓗꓹ ꓛꓲ ꓙꓳ ꓢ ꓟ ꓠꓯꓸꓼ ꓗꓪ ꓕꓲ ꓞꓲꓼ ꓕꓲ ꓑ ꓔꓬ ꓙꓰˍ ꓟ ꓣꓳ ꓐꓱ ꓧꓪꓸ ꓡꓰˍ ꓟ ꓠꓬ ꓪꓴ-ꓢ ꓖꓳ ꓕꓲ ꓠꓬꓲ ꓟ ꓥ ꓪ꓿ ꓖꓳ ꓕꓯ ꓟꓲ ꓠꓯ ꓞꓳ ꓤ ꓔꓯ ꓢꓯꓸ ꓔꓬ ꓝꓲˍ ꓟ ꓠꓬ ꓢꓲ ꓣꓴ ꓠꓹ ꓟ ꓐꓱ ꓣꓳ ꓔꓯ ꓢꓯꓸ ꓔꓬ ꓝꓲˍ ꓥ꓿ ꓖꓳ ꓡꓱ ꓠꓬꓲ ꓮ ꓟꓶ ꓮ ꓡꓲ ꓢꓲ ꓣꓴ ꓙꓲˍ ꓟꓲ ꓠꓬꓲꓸ ꓟꓲ ꓣꓳ ꓢꓯꓸ ꓔꓬ ꓕꓽ ꓥ꓿ ꓧꓪꓽ ꓘꓴ ꓓꓵꓽ ꓢꓯꓼ ꓟꓬ ꓟ ꓞꓷꓹ ꓡ ꓕꓽ ꓠꓽ ꓠꓲ ꓢꓲ ꓣꓴ ꓙꓲˍ ꓟꓲ ꓟꓽ ꓙꓳ ꓡꓰ ꓪ꓿ ꓮ ꓟꓶ ꓔꓯ ꓧꓪꓹ ꓓꓵꓽ ꓙꓽ ꓕꓯ ꓠꓬ ꓮꓸ ꓔꓳꓸ ꓦꓲ ꓮꓸ ꓔꓳꓸ ꓦꓲ ꓪꓴꓸ ꓓꓵ ꓟ ꓠꓴ ꓜꓳꓽ ꓓꓵꓽ ꓙꓽ ꓠꓬꓲ ꓙꓳ ꓗꓪ ꓙꓳ ꓗꓳ ꓕꓯ ꓔꓯ ꓛꓱ ꓟꓳꓸ ꓩꓴ ꓥꓳ ꓐꓯ ꓗꓳꓸ ꓔꓯ ꓛꓱ ꓟꓳꓸ ꓩꓴ ꓥꓳ ꓐꓯ ꓠꓬ ꓬꓲ ꓟꓶ ꓟꓽ ꓙꓲ ꓗꓹ ꓐꓰ ꓠꓲꓽ ꓩꓴ ꓡꓰ ꓐꓰ ꓝꓮꓲ ꓡꓯꓼ ꓤ ꓝꓮꓲ ꓡꓯꓼ ꓓꓰ ꓡꓰ ꓖꓽ ꓘꓹ ꓬꓲ ꓟꓽ ꓓꓰꓽ ꓥꓳ ꓥ꓿ ꓗꓳ ꓕꓯ ꓗꓪ ꓙꓳ ꓛꓲ ꓟꓽ ꓗꓪ ꓟꓳꓸ ꓩꓴ ꓡ ꓬꓳ ꓓꓴ ꓟꓳꓸ ꓩꓴ ꓐꓯ ꓠꓬ ꓪꓴꓸ ꓔꓯ ꓛꓱ ꓙꓲ ꓗꓹ ꓡ꓿ ꓠꓬꓲꓸ ꓟꓲ ꓣꓳ ꓧꓪꓽ ꓘꓴ ꓓꓵ ꓕꓱ ꓟ ꓠꓽ ꓪꓴꓸ ꓓꓵ ꓥ ꓪ꓿ ꓪꓴꓸ ꓓꓵ ꓥ ꓢꓲ ꓣꓳ ꓧꓪꓽ ꓘꓴ ꓓꓵ ꓢꓯꓸ ꓔꓬ ꓕꓽ ꓣꓳ ꓠꓲꓹ ꓘꓳ ꓣꓴˍ ꓟ ꓙꓲˍ ꓟ ꓚꓱꓹ ꓟ ꓗꓪ ꓪꓴ-ꓢ ꓚꓱꓹ ꓟ ꓗꓪ ꓕꓱ ꓡꓱ ꓟꓳꓻ ꓕꓽ ꓗꓸ ꓠꓯꓸ ꓕꓲ ꓙꓳ ꓣꓳ ꓞꓳ ꓦ ꓜꓶꓻ ꓟ ꓥ꓿ ꓞꓳ ꓦ ꓜꓶꓻ ꓟ ꓙꓲ ꓟ ꓠꓬ ꓪꓴꓸ ꓗꓪ ꓖꓼ ꓡꓳ ꓫꓵꓽ꓿ ꓞꓳ ꓦ ꓜꓶꓻ ꓟ ꓐꓰ ꓕꓲ ꓞꓲꓼ ꓕꓲ ꓑ ꓟ ꓜꓶꓻ ꓟ ꓢꓯꓸ ꓡ ꓢꓲ ꓑꓶꓸ ꓠꓬꓲˍ ꓟ ꓜꓶꓻ ꓟ ꓪꓴꓸ ꓗꓪ ꓖꓼ ꓡ ꓥ꓿ ꓣꓳ ꓓꓵꓽ ꓟ ꓛꓬꓼ ꓟꓵꓽ ꓔꓯ ꓙꓳ ꓟꓳꓻ ꓥꓳ ꓐꓯ ꓠꓬ ꓟꓸ ꓟꓲ ꓟꓵꓽ ꓗꓪ ꓔꓬ ꓟꓸ ꓟꓲ ꓟꓵꓽ ꓗꓪ ꓚꓳꓹ ꓕꓲ ꓧꓪꓹ ꓢꓯꓸ ꓡ ꓐꓯ ꓖꓶ ꓠꓲ ꓛꓬꓼ ꓟꓵꓽ ꓗꓪ ꓔꓯ ꓫꓸ ꓙꓵ ꓟ ꓗꓪ ꓬꓲ ꓟꓶ ꓟ ꓙꓵꓽ ꓟ ꓠꓯꓼ ꓠꓲ ꓣꓳ ꓓꓵꓽ ꓗꓪ ꓙꓬ ꓖꓴ ꓗꓪ ꓪꓴꓸ ꓠꓲ ꓣꓳ ꓢꓯꓸ ꓔꓬ ꓔ ꓑꓳꓸ ꓪꓴꓸ ꓓꓵꓽ ꓟ ꓟꓳꓸ ꓜꓳꓽ ꓝꓲ ꓡꓯ꓿ ꓣꓳ ꓪꓴ-ꓢ ꓡꓰ ꓣꓳ ꓔꓯ ꓦꓬꓼ ꓙꓳ ꓠꓬꓲ ꓙꓳ ꓚꓵ ꓢꓲ ꓕꓱ ꓡꓱ ꓜꓲꓼ ꓓꓴ ꓙꓵꓹ ꓗꓪ ꓥ ꓟꓲ ꓕꓱ ꓡꓱ ꓜꓲꓼ ꓪ ꓡꓰ ꓪꓴ-ꓢ ꓐꓯ ꓘꓶꓽ ꓟꓲ ꓠ ꓠꓹ ꓟꓶˍ ꓕꓯ ꓣꓳ ꓧꓪꓸ ꓛꓲ ꓣꓳ ꓪꓴꓸ ꓓꓵ ꓠꓬ ꓧꓪꓽ ꓘꓴ ꓓꓵ ꓜꓶ ꓥꓳ꓿ ꓧꓪꓽ ꓘꓴ ꓓꓵ ꓜꓶ ꓟ ꓡꓳꓹ ꓕꓽ ꓠꓬ ꓗꓸ ꓠꓯꓸ ꓢ ꓖꓼ ꓡ ꓟ ꓬꓲ ꓟꓶ ꓟ ꓙꓵꓽ ꓠꓽ ꓕꓲ ꓟ ꓠꓬ ꓮ ꓗꓪ ꓟꓳꓸ ꓦ ꓠꓬ ꓖꓳ ꓗꓪ ꓖꓼ ꓖꓰ ꓡ ꓥ꓿ ꓖꓳ ꓠꓬꓲ ꓠꓬꓲꓸ ꓟꓲ ꓙꓻ ꓡꓯꓽ ꓘꓳˍ ꓟ ꓕꓱ ꓟ ꓠꓽ ꓠꓲ ꓪꓴ-ꓢ ꓠꓲꓹ ꓟ ꓠꓯꓸꓼ ꓗꓪ ꓬꓲ ꓓꓽ ꓟ ꓡꓲ ꓫꓴ ꓛꓲ ꓕꓱ ꓡꓱ ꓢꓪꓸ ꓦ ꓐꓷ꓿ ꓖꓳ ꓠꓬꓲ ꓪꓴ-ꓢ ꓬꓲ ꓢꓪꓸ ꓔ ꓟ ꓡꓰ ꓐꓰ ꓕꓲ ꓡꓰ ꓪꓴ-ꓢ ꓠꓬ ꓙꓵꓻ ꓔꓶ ꓡꓰˍ ꓥꓳ꓾ ꓠꓵꓻ ꓠꓲꓹ ꓙꓳ ꓔꓶ ꓡꓰˍ ꓥꓳ꓾ ꓦꓶˍ ꓟꓲ ꓦꓶˍ ꓥꓳ꓾ ꓪꓳꓻˍ ꓟꓲ ꓪꓳꓻˍ ꓥꓳ꓾ ꓬꓲ ꓐꓯ ꓟꓴ ꓘꓶꓽ ꓡ ꓟꓲ ꓬꓲ ꓦꓬꓼ ꓠꓬꓲ ꓢꓪꓸ ꓟꓽ ꓠ ꓮ ꓕꓯꓽ ꓟꓲ ꓕꓲ ꓞꓲꓼ ꓕꓲ ꓑ ꓘꓶꓽ ꓩꓴ ꓓꓴ ꓡꓰ ꓥ ꓠꓬꓲ ꓣꓳ ꓦ ꓡꓱ ꓔꓬ ꓟ ꓣꓳ ꓪꓴ-ꓢ ꓬꓲ ꓠꓲꓹ ꓟ ꓠꓯꓸꓼ ꓗꓪ ꓕꓱ ꓡꓱ ꓔ ꓟ ꓑꓶꓸ ꓓꓴ ꓣꓳ ꓢꓯꓸ ꓔꓬ ꓕꓯ ꓧꓪꓸ ꓛꓲ ꓢꓲ ꓠꓬꓲ ꓪ ꓜꓲ ꓪꓴ-ꓢ ꓠꓲꓹ ꓡꓶꓽ ꓠꓯꓸꓼ ꓗꓪ ꓪꓴꓽ ꓡ ꓟꓴ ꓡ ꓝꓲ ꓡꓯ ꓐꓯ ꓢꓲ ꓠꓲ ꓙꓻ ꓡꓯꓽ ꓘꓳˍ ꓟ ꓕꓲ ꓗꓪ ꓥꓳ꓿